ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ꓿ ꓠꓬꓲꓸ ꓠꓬꓲ ꓠꓽ ꓠꓬꓲ ꓠꓬꓲ ꓗꓪ ꓣꓳ ꓐꓳ ꓐ ꓙꓽ ꓪ ꓟ ꓠꓬ ꓢꓲ ꓫꓸ ꓕꓳ ꓶ ꓔꓱꓹ ꓕ ꓟ ꓫꓸ ꓢꓴ ꓟꓶ ꓢꓴ ꓐꓴ ꓐꓰ ꓫꓸ ꓕꓱ ꓟ ꓚꓱꓹ ꓟꓴ ꓘꓳ ꓒꓳꓹ ꓚꓱꓹ ꓐꓰ ꓟꓴ ꓗꓪ ꓡꓯ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓝꓲ ꓔꓯ ꓢꓲ-ꓢꓲ-ꓡꓲ-ꓬ ꓘꓴ ꓢꓲ ꓟꓲ ꓡꓰ ꓔꓱꓹ ꓕ ꓟ ꓖꓴ ꓩꓴ ꓡ ꓥꓳ꓿ ꓠꓲꓹ ꓟ ꓟꓽ ꓚ ꓚ ꓥꓳ ꓡꓳꓸ ꓠꓯꓹ ꓟ ꓠꓲꓹ ꓠꓵ ꓟ ꓬꓲꓼ ꓤ ꓠꓬꓲ ꓤ ꓐꓴ ꓣꓳ ꓠꓬꓲꓸ ꓠꓬꓲ ꓣꓱꓽ ꓠꓽ ꓔ ꓟ ꓢꓲ ꓫꓸ ꓕꓳ ꓶ ꓠꓬ ꓬꓳ-ꓦ ꓕꓳ ꓶ 5 ꓕꓱ 1 ꓝꓲ ꓗꓪ ꓐꓰ 3 ꓝꓲ ꓗꓪ ꓞꓲ ꓐꓰ 5 ꓝꓲ ꓗꓪ ꓐꓰ 16 ꓝꓲ ꓗꓪ ꓞꓲ ꓥ ꓡꓳ꓿ ꓟꓽ ꓟꓲ ꓘꓴꓽ ꓗꓪ ꓣꓳ ꓑ ꓙꓽ ꓪ ꓟ ꓠꓬ ꓤ ꓑ ꓤ ꓕꓲ ꓣꓳ ꓠꓬ ꓠꓻ ꓓꓳꓽ ꓔꓬ ꓟ 38 ꓘꓳꓼ ꓙꓳ ꓢꓲ ꓠꓻ ꓫꓵꓽ ꓖꓳ ꓟ ꓔ ꓡꓰ ꓠꓹ ꓟ ꓐꓱ ꓶ ꓟꓴꓽ ꓗꓪ ꓝꓲ ꓓꓴ ꓡꓰ ꓶꓹ ꓡꓵ ꓡ ꓟ ꓬꓲꓻ ꓡꓴꓽ ꓐꓱ ꓗꓪ ꓟ ꓬꓲꓻ ꓙꓬ ꓔꓯ ꓔꓷꓹ ꓫꓱ ꓟꓶ ꓠꓹ ꓟ ꓦꓴꓽ ꓠꓬꓹ ꓔꓬ ꓟ ꓟꓽ ꓟꓲ ꓥ ꓡꓳ꓿ ꓟꓴꓽ ꓗꓪ ꓝꓲ ꓓꓴ ꓠꓬ ꓬꓲꓻ ꓡꓴꓽ ꓐꓱ ꓗꓳ ꓟ ꓔꓯ ꓶꓹ ꓡꓵ ꓖꓶ ꓡ ꓕꓯ ꓧꓶꓸ ꓕꓯ ꓔꓷꓹ ꓕꓲ ꓙꓰ ꓢꓴ ꓠꓬ ꓠꓻ ꓓꓴ ꓓꓻ ꓡꓰˍ ꓡꓳ꓿ ꓖꓳ ꓡꓱ ꓥ ꓟꓲ ꓤ ꓑ ꓤ ꓗꓳ ꓕꓲ ꓣꓳ ꓔꓯ ꓬꓲꓻ ꓙ ꓢꓴ ꓮꓽ ꓟꓽ ꓟꓲ ꓟꓽ ꓙꓳ꓿ ꓬꓲ ꓠꓬ ꓠꓻ ꓓꓴ ꓖꓳ ꓟ ꓔꓯ 38 ꓘꓳꓼ ꓟꓯꓻ ꓔ ꓢꓲ ꓠꓬꓲ ꓕꓲ ꓣꓳ ꓣꓳ ꓬꓲ ꓔꓯ ꓬꓲꓻ ꓙ ꓡ ꓥꓳ ꓐꓰ ꓥꓳ ꓡꓳꓸ ꓔꓬ ꓡꓳ꓿ ꓖꓳ ꓡꓱ ꓥ ꓟꓲ ꓮꓽ ꓟꓬꓲ ꓟꓲ ꓬꓲ ꓔꓯ ꓟꓽ ꓬꓲꓻ ꓙ꓿ ꓖꓳ ꓡꓱ ꓥ ꓟꓲ ꓬꓲ ꓠꓲꓹ ꓟ ꓟꓽ ꓙ ꓡꓰ꓿ ꓖꓳ ꓡꓱ ꓠꓬꓲ ꓕꓲ ꓠꓬꓲ ꓙꓳˍ ꓠꓬ ꓢꓲ ꓒꓽ ꓬꓰ-ꓢꓴ ꓡꓰ ꓬꓲ ꓔꓯ ꓟꓳꓻˍ ꓕꓯ ꓬꓲ ꓡꓰ ꓠꓻ ꓫꓬꓹ ꓖꓶˍ ꓡꓳ꓿ ꓬꓲ ꓥꓳ ꓡꓳꓸˍ ꓟ ꓠꓬ ꓕꓲ ꓠꓬꓲ ꓙꓳˍ ꓠꓬ ꓐꓲ ꓞꓲꓼ ꓡ ꓡꓳ꓿ ꓬꓲꓼ ꓤ ꓠꓬꓲ ꓤ ꓐꓴ ꓣꓳ ꓤꓲ ꓗꓪ ꓮ ꓡꓲ ꓘꓶꓻ ꓞꓲ ꓢ ꓙꓱꓽ ꓐꓯ ꓥ ꓟꓲ ꓢꓲ ꓫꓸ ꓕꓳ ꓶ ꓗꓪ 38 ꓘꓳꓼ ꓠꓻ ꓓꓴ ꓖꓳ ꓟ ꓟꓯꓻ ꓔ ꓢꓲ ꓥꓳ ꓡꓳꓸ ꓠꓹ ꓟ ꓗꓪ ꓞꓲ ꓠꓬ ꓟꓽ ꓞꓲ ꓬꓰ ꓢꓰꓹ ꓐꓰ ꓐꓯ ꓠꓹ ꓡꓳ꓿ ꓖꓳ ꓕꓲ ꓣꓳ ꓠꓬ ꓠꓲꓹ ꓟ ꓟꓽ ꓙ ꓡꓰ ꓟ ꓡꓰ ꓐꓰ ꓣꓳ ꓥ ꓟꓲ ꓪꓴ-ꓢ ꓔꓯ ꓥꓳ ꓡꓳꓸˍ ꓟ ꓗꓪ ꓠꓲꓹ ꓟ ꓟꓽ ꓙ ꓡꓰ ꓠꓹ ꓟ ꓮꓽ ꓘꓶꓻ ꓬꓴꓽ ꓚꓬꓴˍ ꓟ ꓥ ꓡꓳ꓿ ꓢꓲ ꓒꓽ ꓬꓰ-ꓢꓴ ꓡꓰ ꓐꓯ ꓔ ꓡꓳ꓿ ꓡꓳꓹ ꓬꓰ ꓗꓪ ꓞꓲ ꓕꓶꓻ ꓞꓹ ꓢꓴ ꓠꓬ ꓶꓼ ꓙꓳ ꓫꓱꓹ ꓙꓳˍ ꓡꓳ ꓐꓰ ꓐꓯ ꓔ ꓡꓳ꓿ ꓬꓲꓼ ꓤ ꓠꓬꓲ ꓤ ꓐꓴ ꓢꓲ ꓫꓸ ꓕꓳ ꓶ ꓗꓪ ꓟ ꓞꓳ ꓠꓻ ꓖꓳ ꓕꓲ ꓣꓳ ꓠꓬ ꓬꓲ ꓔꓯ ꓢꓴ ꓡꓰ ꓪꓽ ꓫꓱꓹ ꓟꓽ ꓟꓲ ꓔꓳꓹ ꓜꓳꓽ ꓗꓳꓸ ꓡ ꓥꓳ꓿ ꓮ ꓡꓲꓳ ꓐꓯ ꓠꓬ ꓬꓲ ꓠꓬ ꓬꓲ ꓔꓯ ꓬꓲꓻ ꓚ ꓢꓴ ꓕꓲ ꓣꓳˍ ꓟꓲ ꓟꓽ ꓚꓳ ꓥ ꓟꓲ ꓬꓲ ꓠꓬ ꓕꓲ ꓠꓬꓲ ꓕꓲ ꓠꓬꓲ ꓬꓲ ꓡꓴꓽ ꓐꓱ ꓬꓲ ꓘꓶꓽ ꓗꓪ ꓙꓰ ꓢꓲ ꓡꓳꓸ ꓠꓬ ꓔꓬ ꓡꓳ꓿ ꓕꓱ ꓟ ꓔꓯ ꓢꓴ ꓠꓬ ꓮ ꓡꓲ ꓥ ꓟꓲ ꓧꓶꓽ ꓡꓰˍ ꓥꓳ꓾ ꓪꓽ ꓫꓱˍ ꓥꓳ꓿ ꓖꓳ ꓡꓱ ꓥ ꓟꓲ ꓬꓲ ꓠꓲꓹ ꓟ ꓟꓽ ꓙ꓿ ꓙꓵꓻ ꓠꓲꓹ ꓙꓳ ꓢꓴ ꓠꓲꓹ ꓟ ꓫꓵ ꓢꓴ ꓠꓬ ꓬꓲ ꓟꓶꓽ ꓗꓪ ꓡꓳꓸ ꓬꓰˍ ꓟ ꓗꓪ ꓶꓼ ꓤ ꓫꓴꓹ ꓤ ꓮꓽ ꓟꓬꓹ ꓑꓯꓹ ꓟꓶˍ ꓥꓳ꓿ ꓮꓽ ꓫꓵ ꓔꓯ ꓥ ꓟꓲ ꓠꓲꓹ ꓟ ꓫꓵ ꓫꓵ ꓡꓰ ꓬꓰ ꓢꓲ ꓢꓯꓼ ꓕꓵꓼ ꓪꓴ-ꓢ ꓐꓯ ꓘꓶ ꓠꓬ ꓬꓲ ꓖꓳ ꓟꓽ ꓥ ꓢꓯꓼ ꓪꓽ ꓙꓳˍ ꓡꓳ꓿ ꓕꓱ ꓟ ꓔꓯ ꓙꓵꓻ ꓢꓲ ꓮꓸ ꓫꓵ ꓔꓯ ꓥ ꓟꓲ ꓠꓲꓹ ꓟ ꓟꓽ ꓙ ꓡꓰ ꓡꓰ ꓢꓯꓼ ꓕꓵꓼ ꓬꓲꓻ ꓙꓵꓹ ꓞꓲ ꓡ ꓠꓬ ꓢꓲ ꓒꓽ ꓣꓳ ꓔꓯ ꓬꓲꓼ ꓙ ꓖꓶ ꓡ ꓥꓳ꓿ ꓬꓲ ꓡꓯꓼ ꓒꓯꓹ ꓡꓰ ꓖꓳ ꓖꓶ ꓡ ꓥꓳ꓿ ꓫꓸ ꓟꓳ ꓪ꓿ꓙꓽ ꓫꓸ ꓓꓴ ꓮ ꓡꓲ ꓐꓲ ꓙꓪ ꓥ ꓟꓲ ꓪꓴ-ꓢ ꓠꓬꓲ ꓙꓽ ꓕꓯ ꓠꓬ ꓟꓽ ꓧꓪ ꓓꓴ ꓮ ꓡꓲ ꓫꓵ ꓔꓳ ꓙꓪ ꓟꓲ ꓪꓴ-ꓢ ꓔ ꓙꓽ ꓕꓯ ꓠꓬ ꓙꓲ ꓙꓬ ꓘꓶꓽ ꓗꓪ ꓙꓪ ꓟ ꓢꓲ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓰ ꓪꓴ-ꓢ ꓣꓱꓽ ꓛꓰ ꓧꓶ ꓙ ꓛꓲ ꓟꓳ ꓢꓯꓼ ꓙꓳ ꓙꓳ ꓠꓴ ꓐꓳ ꓓꓴ ꓠꓴ ꓶ ꓟꓬ ꓢꓲ ꓡꓲ ꓓꓴ ꓥꓳ꓿ ꓙꓽ ꓫꓸ ꓓꓴ ꓮ ꓡꓲ ꓐꓲ ꓙꓪ ꓥ ꓟꓲ ꓪꓴ-ꓢ ꓠꓬꓲ ꓙꓽ ꓕꓯ ꓠꓬ ꓟꓽ ꓧꓪ ꓓꓴ ꓮ ꓡꓲ ꓫꓵ ꓔꓳ ꓙꓪ ꓟꓲ ꓪꓴ-ꓢ ꓔ ꓙꓽ ꓕꓯ ꓠꓬ ꓙꓲ ꓙꓬ ꓘꓶꓽ ꓗꓪ ꓙꓪ ꓟ ꓢꓲ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓰ ꓪꓴ-ꓢ ꓪꓴ-ꓢ ꓣꓱꓽ ꓛꓰ ꓧꓶꓸ ꓙ ꓚꓵ ꓟꓳ ꓢꓯꓼ ꓙꓳ ꓙꓳ ꓠꓴ ꓗꓳ ꓓꓵ ꓠꓴ ꓦꓶ ꓠꓬ ꓢꓲ ꓡꓲ ꓓꓴ ꓥꓳ꓾ ꓢꓲ ꓡꓲ ꓓꓴ ꓥꓳ꓾ ꓢꓲ ꓡꓲ ꓓꓴ ꓥꓳ꓿ ꓕꓱ ꓕꓲ ꓑ ꓗꓪ ꓠꓬ ꓔꓲ ꓒ ꓙꓳ-ꓢꓯꓸ ꓞꓳ ꓔ ꓡꓰ ꓐꓯ ꓟꓸ ꓖꓶ ꓩꓴ ꓡ ꓟ ꓫꓸ ꓢꓴ ꓟꓶ ꓢꓴ ꓐꓴ ꓐꓰ ꓫꓸ ꓕꓱ ꓟ ꓙꓳ ꓔꓯ ꓠ ꓠꓹ ꓓꓴ ꓬꓲ ꓡꓯ꓿ ꓠꓲꓹ ꓠꓹ ꓟ ꓬꓲꓼ ꓤ ꓠꓬꓲ ꓤ ꓐꓴ ꓕꓱ ꓕꓲ ꓠꓽ ꓗꓪ ꓢꓸ ꓢꓴ ꓟꓶ ꓢꓴ ꓐꓰ ꓢꓸ ꓪ ꓕꓱ ꓗꓪ ꓠꓬ ꓢꓲ ꓒꓽ ꓬꓰ-ꓢꓴ ꓬꓲ ꓟꓸ ꓘꓶꓽ ꓥ ꓟ ꓢꓸ ꓢꓴ ꓟꓶ ꓢꓴ ꓠꓬ ꓶꓼ ꓜꓴ ꓫꓴ ꓙꓳˍ ꓡꓳ ꓐꓰ ꓐꓯ ꓔ ꓟ ꓔꓯ ꓣꓳ ꓡꓳꓸ ꓠꓬꓲ ꓓꓴ ꓬꓲ ꓡꓯ꓿ ꓮꓸ ꓫꓵ ꓑꓳꓸ ꓓꓴ ꓢꓸ ꓢꓴ ꓟꓶ ꓢꓴ ꓠꓬ ꓶꓼ ꓜꓴ ꓫꓴ ꓙꓳˍ ꓡ꓿ ꓟꓲ ꓠꓯ ꓕꓱ ꓟ ꓠꓬ ꓞꓳ ꓐꓳ ꓞꓳ ꓕꓲ ꓢꓷꓸ ꓠꓲꓹ ꓜꓴ ꓢꓴ ꓠꓬ ꓶꓼ ꓜꓴ ꓫꓴ ꓙꓳˍ ꓡꓳ ꓐꓰ ꓐꓯ ꓖꓶ ꓡ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓢꓸ ꓢꓴ ꓟꓶ ꓢꓴ ꓠꓬ ꓶꓼ ꓜꓴ ꓫꓴ ꓙꓳˍ ꓡꓳ ꓐꓰ ꓐꓯ ꓟ ꓬꓲ ꓢꓲ ꓮꓸ ꓫꓵ ꓥ ꓡ꓿ ꓠꓬꓲꓸ ꓠꓬꓲ ꓣꓳ ꓗꓸ ꓕꓲ ꓡꓰ ꓘꓳ ꓜꓲ ꓞꓳ ꓗꓪ ꓐꓰ ꓗꓸ ꓕꓲ ꓡꓰ ꓢꓳ ꓫꓬ ꓔꓲ ꓛꓲ ꓐꓰ ꓐꓯ ꓔ ꓟ ꓟꓸ ꓘꓶꓽ ꓐꓰ ꓣꓳ ꓔꓯ ꓕꓲ ꓡꓰ ꓟꓸ ꓖꓶ ꓡ ꓔꓬ ꓡꓳ꓿ ꓢꓸ ꓢꓴ ꓟꓶ ꓢꓴ ꓠꓬ ꓣꓳ ꓐꓱ ꓶ ꓟꓷꓽ ꓠꓷꓹ ꓝꓸ ꓢꓴ ꓥ ꓡꓳ ꓐꓰ ꓐꓯ ꓔ ꓡꓳ꓿ ꓣꓳ ꓐꓱ ꓶ ꓮ ꓡꓲ ꓟꓷꓽ ꓠꓷꓹ ꓝꓸ ꓔꓬ ꓡ꓿ ꓮꓽ ꓠꓱ ꓕꓯ ꓘꓶꓽ ꓫꓵꓽ ꓡꓱ ꓗꓪ ꓥ ꓟꓲ ꓘꓶꓽ ꓫꓵꓽ ꓫꓵꓽ ꓗꓪ ꓥ ꓟꓲ ꓢꓲ ꓒꓽ ꓬꓰ-ꓢꓴ ꓬꓲ ꓟꓷꓽ ꓠꓷꓹ ꓝꓸ ꓢꓴ ꓐꓴ ꓠꓬ ꓬꓲ ꓪꓽ ꓔꓯ ꓫꓵꓽ ꓡꓰ ꓟꓽ ꓙꓳ꓿ ꓞꓳ ꓢꓸ ꓕꓲ ꓣꓳ ꓡꓰ ꓐꓰ ꓔꓷꓹ ꓚꓳ ꓢꓲ ꓠꓬꓲ ꓪꓴ-ꓢ ꓐꓯ ꓘꓶꓽ ꓔꓯ ꓑ ꓫꓬꓼ ꓡ ꓞꓳ ꓚꓬꓹ ꓗꓪ ꓬꓲ ꓪꓽ ꓐꓯ ꓒꓬꓱ ꓖꓶˍ ꓡꓳ꓿ ꓬꓲ ꓪꓽ ꓔꓯ ꓠꓬ ꓟꓲ ꓠꓯ ꓟꓽ ꓙꓳ ꓦꓲ ꓟꓽ ꓙꓳ꓿ ꓕꓱ ꓡꓱ ꓐꓰ ꓪꓴ-ꓢ ꓮ ꓡꓲ ꓗꓪ ꓝꓲˍ ꓠꓬ ꓮ ꓡꓲ ꓗꓪ ꓙꓰ ꓢꓲ ꓠꓬꓲ ꓪꓴ-ꓢ ꓐꓯ ꓘꓶꓽ ꓔꓯ ꓐꓯ ꓒꓬꓱ ꓙꓰˍ ꓡꓳ꓿ ꓞꓳ ꓢꓸ ꓕꓲ ꓣꓳ ꓡꓰ ꓐꓰ ꓬꓲ ꓪꓽ ꓞꓳ ꓙꓳˍ ꓡꓳ꓿ ꓕꓱ ꓟ ꓡꓰ ꓐꓰ ꓢꓸ ꓢꓴ ꓟꓶ ꓢꓴ ꓣꓳ ꓗꓳ ꓡꓳ ꓗꓪ ꓥ ꓠꓬ ꓣꓳ ꓟꓬ ꓢꓲꓽ ꓗꓪ ꓟꓳˍ ꓟ ꓢꓸ ꓢꓴ ꓟꓶ ꓢꓴ ꓐꓴ ꓥ ꓟꓲ ꓣꓳ ꓔꓯ ꓕꓲ ꓫꓵꓽ ꓫꓵꓽ ꓐꓯ ꓟꓴ ꓖꓶ ꓡ ꓔꓬ ꓡꓳ꓿ ꓟꓷꓽ ꓠꓷꓹ ꓝꓸ ꓖꓶ ꓔꓬ ꓡꓳ꓿ ꓮ ꓡꓲ ꓟꓷꓽ ꓠꓷꓹ ꓝꓸ ꓖꓶ ꓔꓬ ꓡ꓿ ꓢꓸ ꓢꓴ ꓟꓶ ꓢꓴ ꓠꓬ ꓬꓲ ꓪꓽ ꓠꓲꓹ ꓟ ꓠꓬ ꓪꓴ-ꓢ ꓔꓯ ꓡꓰ ꓥꓳ ꓔ ꓡꓳ꓿ ꓟꓬꓽ ꓠꓬꓲ ꓐꓶ ꓠꓬꓲ ꓬꓲ ꓪꓽ ꓪꓽ ꓘꓴˍ ꓟ ꓠꓬ ꓚꓱ ꓚꓱ ꓬꓲ ꓪꓽ ꓘꓴˍ ꓟ ꓡꓰ ꓬꓲ ꓪꓽ ꓙꓱˍ ꓡꓳ꓿ ꓮꓸ ꓫꓵ ꓑꓳꓸ ꓓꓴ ꓥ ꓡ꓿ ꓬꓲ ꓪꓽ ꓔꓯ ꓠꓲꓹ ꓟ ꓠꓯꓸꓼ ꓗꓪ ꓠꓲꓹ ꓥꓳ ꓓꓴ ꓟꓽ ꓙꓳ꓿ ꓬꓲ ꓪꓽ ꓔꓯ ꓠꓲꓹ ꓟ ꓠꓯꓸꓼ ꓗꓪ ꓪꓴ-ꓢ ꓕꓯꓽ ꓢꓲ ꓠꓲꓸ ꓟꓯꓼ ꓒꓵꓽˍ ꓫꓵꓽ ꓬꓲ ꓪꓽ ꓠꓲꓹ ꓟ ꓠꓯꓸꓼ ꓗꓪ ꓟꓽ ꓙꓳ꓿ ꓬꓲ ꓪꓽ ꓬꓰˍ ꓟ ꓮꓽ ꓙꓵ ꓕꓱ ꓟ ꓠꓬ ꓪꓴ-ꓢ ꓠꓯꓸ ꓘꓴꓽ ꓗꓪ ꓡꓰ ꓙꓲ ꓢꓲ ꓠꓬꓲ ꓪꓴ-ꓢ ꓕꓲ ꓣꓳ ꓡꓰ ꓬꓲ ꓪꓽ ꓦ ꓡꓱ ꓢꓴ ꓠꓬꓲ ꓞꓳ ꓙꓳˍ ꓡꓳ꓿ ꓞꓳ ꓐꓳ ꓪꓴ ꓠꓬ ꓕꓲ ꓖ ꓕꓲ ꓧꓪ ꓠꓬ ꓬꓲ ꓪꓽ ꓠꓲꓹ ꓟ ꓠꓬ ꓒꓴ ꓫꓵ ꓔꓯ ꓥꓳ ꓡꓳꓸ ꓔ ꓢꓲ ꓠꓬꓲ ꓒꓴ ꓫꓵ ꓔꓯ ꓡꓰ ꓠꓲꓹ ꓟ ꓛꓬꓻ ꓖꓴ ꓗꓷ ꓔ ꓢꓲ ꓢꓸ ꓡ ꓟꓶꓽ ꓡ ꓕꓯ ꓥ ꓠꓬ ꓕꓱ ꓡꓱ ꓐꓰ ꓢꓸ ꓙꓳ ꓟꓶ ꓙꓳ ꓔꓳ ꓙꓳˍ ꓕꓯ ꓒꓴ ꓫꓵ ꓡ ꓡꓰ ꓦ ꓡꓱ ꓢꓲ ꓠꓬꓲ ꓬꓲ ꓪꓽ ꓫꓵꓽ ꓪꓴꓽ ꓔꓯ ꓕꓱ ꓡꓱ ꓐꓰ ꓫꓬꓹ ꓒꓬꓹ ꓦ ꓗꓷ ꓡꓳ꓿ ꓖꓳ ꓡꓱ ꓐꓯ ꓥ ꓟꓲ ꓞꓳ ꓢ ꓐꓴ ꓠꓽ ꓬꓲ ꓪꓽ ꓠꓲꓹ ꓟ ꓠꓽ ꓢꓲ ꓒꓽ ꓔꓯ ꓡꓰ ꓥꓳ ꓡꓳꓸ ꓢꓲ ꓠꓬꓲ ꓞꓳ ꓙꓳˍ ꓡꓳ ꓐꓰ ꓢꓲ ꓒꓽ ꓬꓰ-ꓢꓴ ꓐꓯ ꓖꓶ ꓠꓲꓹ ꓫꓵˍ ꓡꓳ꓿ ꓢ ꓢꓴ ꓟꓶ ꓢꓴ ꓠꓲꓹ ꓢ ꓟ ꓑꓶꓸ ꓓꓴ ꓜꓲꓻ ꓐꓯ ꓫꓵꓽ ꓟꓽ ꓥ꓿ ꓢ ꓢꓴ ꓟꓶ ꓢꓴ ꓬꓲ ꓪꓽ ꓠꓲꓹ ꓟ ꓠꓬ ꓪꓴ-ꓢ ꓔꓯ ꓮ ꓡꓲ ꓐꓰ ꓥꓳ ꓡꓳꓸ ꓢꓲ ꓠꓬꓲ ꓪꓴ-ꓢ ꓐꓰ ꓮ ꓡꓲ ꓐꓰ ꓞꓳ ꓙꓳ ꓔꓬ ꓟ ꓔꓯ ꓜꓲꓻˍ ꓡꓳ ꓐꓰ ꓐꓯˍ ꓡꓳ꓿ ꓮ ꓡꓲꓳ ꓐꓯ ꓠꓬ ꓬꓲ ꓪꓽ ꓔꓯ ꓠꓲꓸ ꓐꓯꓼ ꓖꓴ ꓜꓲꓼ ꓮꓽ ꓟꓬꓹ ꓟꓽ ꓙꓳ ꓟ ꓑꓶꓸ ꓓꓴ ꓬꓲ ꓪꓽ ꓠꓬ ꓕꓲ ꓠꓬꓲ ꓕꓲ ꓠꓬꓲ ꓞꓳ ꓙꓳˍ ꓟ ꓐꓰ ꓪꓴ-ꓢ ꓔꓯ ꓦ ꓡꓱˍ ꓟ ꓕꓱ ꓡꓱ ꓫꓵꓽ ꓠꓬꓲꓽ ꓫꓵꓽ ꓬꓲ ꓪꓽ ꓠꓲꓹ ꓟ ꓠꓯꓸ ꓗꓪ ꓓꓻˍ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓞꓳ ꓢ ꓗꓪ ꓐꓰ ꓔꓯꓺ ꓢꓳ ꓓꓴ ꓮꓽ ꓟꓬꓹ ꓙꓳˍ ꓡꓳ꓿ ꓟꓬꓽ ꓠꓬꓲ ꓐꓶꓸ ꓠꓬꓲ ꓣꓳ ꓞꓳ ꓢ ꓔꓯ ꓬꓰ ꓙ ꓐꓰ ꓐꓯ ꓕꓯ ꓠ ꓠꓬꓲ ꓘꓶꓽ ꓟ ꓓꓳ ꓡ ꓡꓳ꓿ ꓮꓸ ꓫꓵ ꓑꓶꓸ ꓓꓴ ꓣꓳ ꓞꓳ ꓢ ꓔꓯ ꓬꓰ ꓙ ꓡ꓿ ꓞꓳ ꓢ ꓔꓯ ꓬꓰ ꓙ ꓟ ꓗꓪ ꓐꓰ ꓣꓳ ꓮꓸ ꓫꓵ ꓗꓳꓸ ꓡꓳꓸ ꓡ꓿ ꓕꓲ ꓚꓱꓹ ꓐꓯ ꓠꓬ ꓢ ꓢꓴ ꓟꓶ ꓢꓴ ꓐꓱ ꓶ ꓣꓳ ꓬꓰˍ ꓕꓯ ꓫꓬꓼ ꓕꓱˍ ꓕꓯ ꓣꓳ ꓕꓲ ꓫꓵꓽ ꓫꓵꓽ ꓥꓳ ꓡꓳꓸ ꓔꓬ ꓫꓵꓽ ꓙꓳˍ ꓡ ꓐꓯ ꓟ ꓣꓳ ꓠ ꓠꓬꓲ ꓓꓴ ꓙꓳˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓠꓬ ꓣꓴ ꓓꓰ ꓡꓰˍ ꓟ ꓥꓪ ꓬꓲꓼ ꓥꓪ ꓠꓬꓲ ꓐꓴ ꓔꓯ ꓠꓴ ꓪꓽ ꓬꓰ ꓠꓬ ꓥꓪ ꓔꓯ ꓣꓱꓽ ꓙˍ ꓟ ꓥꓳ ꓐꓰ ꓢꓲ ꓒꓽ ꓬꓰ-ꓢꓴ ꓐꓯ ꓔ ꓟ ꓡꓰ ꓐꓰ ꓠꓬꓲꓸ ꓠꓬꓲ ꓠꓴ ꓗꓳ ꓡꓳ ꓥꓪ ꓗꓳ ꓡꓳ ꓗꓪ ꓢ ꓢꓴ ꓟꓶ ꓢꓴ ꓮꓽ ꓟꓬꓹ ꓔꓬ ꓡꓳ꓿ ꓠꓴ ꓬꓰ ꓐ ꓡ ꓟ ꓠꓴ ꓠꓲꓹ ꓟ ꓘꓴꓽ ꓠꓯꓸꓼ ꓗꓪ ꓐꓰ ꓥ ꓠꓬ ꓠꓴ ꓔꓯ ꓙꓳˍ ꓟ ꓗꓪ ꓐꓰ ꓮ ꓡꓲ ꓐꓰ ꓬꓰ ꓐ ꓡ ꓡ꓿ ꓝꓮꓲ ꓣꓳ ꓢ ꓢꓴ ꓟꓶ ꓢꓴ ꓐꓰ ꓐꓯ ꓕꓯ ꓕꓲ ꓗ ꓕꓲ ꓧꓪ ꓠꓬ ꓒꓴ ꓫꓵ ꓔꓯ ꓡꓰ ꓐꓯ ꓫꓵꓽ ꓟꓽ ꓥ꓿ ꓒꓴ ꓫꓵ ꓢ ꓟ ꓟꓶ ꓟ ꓔꓯ ꓡꓰ ꓐꓯ ꓫꓵꓽ ꓟꓽ ꓥ꓿ ꓦ ꓢ ꓟꓶ ꓔꓯ ꓫꓵꓽ ꓮꓽ ꓟꓬꓹ ꓙꓳˍ ꓡꓳ꓿ ꓪꓴ-ꓢ ꓔꓯ ꓢꓲꓼ ꓔꓬ ꓢꓴ ꓖꓳ ꓡꓱ ꓐꓯ ꓥ ꓟꓲ ꓪꓴ-ꓢ ꓔꓯ ꓟꓽ ꓢꓷꓸ꓾ ꓪꓴ-ꓢ ꓔꓯ ꓢꓲꓼ ꓔꓬ ꓥ ꓟꓲ ꓪꓴ-ꓢ ꓚꓱꓹ ꓗꓪ ꓟꓽ ꓞꓳ ꓙ ꓖꓴ ꓟꓶꓽ ꓔꓬ ꓫꓵꓽ ꓮꓽ ꓟꓬꓹ ꓙꓳˍ ꓡꓳ꓿ ꓖꓳ ꓡꓱ ꓠꓬꓲ ꓠꓬꓲꓸ ꓠꓬꓲ ꓢ ꓢꓴ ꓟꓶ ꓢꓴ ꓐꓰ ꓐꓯ ꓕꓯ ꓧꓪꓽ ꓖꓳ ꓓꓱ ꓢ ꓟ ꓝꓮꓲ ꓒꓴ ꓫꓵ ꓢ ꓟ ꓦ ꓢ ꓟ ꓮꓽ ꓟꓬꓹ ꓙꓳˍ ꓟ ꓘꓴꓽ ꓗꓪ ꓪꓴ-ꓢ ꓔꓯ ꓕꓱ ꓡꓱ ꓐꓰ ꓟꓳꓸ ꓖꓶ ꓐ ꓡ ꓠꓹ ꓟ ꓐꓱ ꓶ ꓝꓮꓲ ꓢ ꓢꓴ ꓟꓶ ꓢꓴ ꓔꓯ ꓗꓪ ꓐꓰ ꓔꓯ ꓢꓴ ꓐ ꓡ ꓠꓹ ꓟ ꓐꓱ ꓶ ꓣꓳ ꓛꓬ ꓕꓱ ꓙꓰ ꓡꓯ ꓢ ꓟꓳ꓿ꓞꓳ ꓤ ꓢꓲ ꓠꓬ ꓟꓶ ꓡꓰ ꓝꓴꓲ ꓠꓯꓸ ꓗꓪ ꓝꓲ ꓡꓰ ꓦ ꓡꓱ ꓐꓯ ꓠꓲꓹ ꓗꓪ ꓟꓽ ꓟꓳ꓿ ꓣꓴ ꓬ ꓮ ꓔꓬ ꓕꓲ ꓝꓲ ꓢꓲ ꓐꓹ ꓪꓴ-ꓢ ꓠꓬꓲ ꓢꓲ ꓠꓬ ꓙ ꓐꓲ ꓟꓲ ꓠꓯ ꓗꓪ ꓡ꓿ ꓠꓴ ꓠꓲ ꓢꓲ ꓐꓹ ꓪꓴ-ꓢ ꓣꓳ ꓔꓯ ꓠꓲ ꓟ ꓠꓬꓲ ꓫꓬ ꓟ ꓗꓪ ꓐꓲ ꓙꓲ ꓖꓶ ꓗꓳ꓿ ꓬꓲ ꓠꓬꓲ ꓣꓳ ꓔꓯ ꓟ ꓠꓲ ꓠꓴ ꓔꓯ ꓥꓳ ꓐꓯ ꓠꓬꓲ ꓥꓳ ꓡꓳꓸ ꓓꓴ ꓟꓽ ꓙꓳ ꓟ ꓥꓳ꓿ ꓫꓵꓻ ꓤ ꓡꓰ ꓐꓳ꓿ ꓠꓴ ꓟꓲ ꓗꓪ ꓐꓰ ꓪꓴ-ꓢ ꓙ ꓠꓴ ꓥ ꓟ ꓢꓲ ꓔꓯ ꓟꓳꓻ ꓖꓶ꓿ꓠꓴ ꓠꓲꓹ ꓢꓲ ꓒ ꓪꓴ-ꓢ ꓣꓳ ꓔꓯ ꓠꓲꓹ ꓠꓴ ꓠꓲꓹ ꓫꓸ ꓟ ꓗꓪ ꓐꓰ ꓙꓰ ꓖꓶ ꓗꓷ꓿ ꓬꓲ ꓠꓬ ꓣꓳ ꓔꓯ ꓟꓽ ꓙꓴ ꓖꓶ ꓡ ꓥꓳ ꓐꓯ ꓠꓬ ꓢꓯꓸ ꓟꓬ ꓒꓲ ꓓꓪ ꓡꓰ ꓥꓳ꓿ ꓪꓴ-ꓢ ꓠꓬ ꓠꓴ ꓟꓲ ꓢꓲ ꓐꓽ ꓥꓳ꓿ ꓖꓳ ꓡꓱ ꓠꓬꓲ ꓪꓴ-ꓢ ꓤ ꓠꓱ ꓐꓴ ꓠꓴ ꓟꓲ ꓟꓽ ꓙꓳ ꓟꓽ ꓓ ꓡꓲ ꓙ ꓡꓰ ꓗꓳ ꓫꓵꓻ ꓤ ꓡꓰ ꓗꓳ ꓠꓴ ꓟꓲ ꓗꓪ ꓐꓰ ꓪꓴ-ꓢ ꓤ ꓠꓱ ꓥ ꓟ ꓢꓴ ꓔꓯ ꓟꓳꓻ ꓖꓶ ꓡꓯ꓿ ꓠꓴ ꓟꓲ ꓗꓪ ꓐꓰ ꓪꓴ-ꓢ ꓤ ꓠꓱ ꓥ ꓟ ꓣꓳ ꓟꓳꓻ ꓖꓶ ꓡꓯ꓿ ꓕꓱ ꓕꓲ ꓑ ꓗꓪ ꓥ ꓟꓲ ꓟꓸ ꓒ ꓑꓲ-ꓓ ꓥꓪ ꓬꓳ ꓢꓶ ꓡꓰ ꓑꓯꓹ ꓟꓸ ꓖꓶ ꓒꓴ ꓡ ꓟ ꓟꓵꓽ ꓘꓳ ꓒꓳꓹ ꓙꓳ ꓔꓯ ꓠ ꓠꓹ ꓓꓴ ꓬꓲ ꓡꓯ꓿ RVA ꓡꓲ ꓢꓴ ꓢꓯꓼ ꓔꓯ ꓠ ꓠꓹ ꓔꓬ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓔꓬ ꓡ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓬꓹ ꓓꓴ ꓚꓱꓹ ꓟ ꓠꓬ ꓗ-ꓕꓳ-ꓡꓲ ꓘꓴ ꓜꓲ ꓞꓳ ꓘꓴ ꓠꓯꓸꓼ ꓗꓪ ꓟꓳꓸ ꓖꓶ ꓔ ꓟ ꓟꓸ ꓔ ꓟ ꓚꓱꓹ ꓕꓯ ꓟ ꓔꓯ ꓝꓮꓲ ꓢꓷꓸ ꓙ ꓟꓳ ꓙ ꓠꓲꓹ ꓫꓬ ꓥꓳ꓿ ꓕꓯ ꓟ ꓠꓬ ꓬꓳ ꓟꓲ ꓠꓲ ꓡ ꓞꓳ ꓐꓴ ꓬꓰ ꓟꓳ ꓖꓶ ꓠꓹ ꓟ ꓚꓰꓼ ꓔ ꓟ ꓟꓵꓽ ꓐꓯ ꓟ ꓚꓱꓹ ꓗꓪ ꓐꓰ ꓢꓷꓸ ꓙ ꓟꓳ ꓙ ꓠꓲꓹ ꓫꓬ ꓥꓳ꓿ ꓬꓲ ꓚꓰ ꓪꓴꓸ ꓕꓳ ꓶ 1 ꓕꓱ 28 ꓝꓲꓸ ꓗꓪ ꓬꓲ ꓡꓰ ꓬꓲ ꓪꓽ ꓔꓯ ꓶꓻ ꓥꓳ ꓙꓰ ꓖꓶ ꓢꓲ ꓠꓴ ꓪꓽ ꓠꓬ ꓜꓽ ꓦꓵ ꓠꓵ ꓦꓵ ꓠꓬꓲ ꓮꓽ ꓟꓬꓹ ꓟꓬꓽ ꓡꓰ ꓝꓲ꓾ ꓟꓲ ꓠꓯ ꓗꓪ ꓔꓬ ꓐꓲ ꓡꓰ ꓝꓲ꓾ ꓟꓲ ꓠꓯ ꓕꓱ ꓟ ꓐꓰ ꓬꓲꓻ ꓙꓬ ꓗꓪ ꓟ ꓥꓪˍ ꓐꓰ ꓟꓵꓽ ꓗꓪ ꓟ ꓠꓬꓹ ꓫꓵꓽ ꓠꓬꓹ ꓙꓰˍ ꓐꓰ ꓟꓲ ꓠꓯ ꓗꓪ ꓟ ꓢꓯꓸ ꓫꓵꓽ ꓢꓯꓸ ꓙꓰ ꓥ ꓔ ꓑꓳꓸ ꓕꓯꓽ ꓢꓲ ꓗꓪ ꓙꓲ ꓪꓽ ꓣꓱꓽ ꓕꓲ ꓡꓰ ꓐꓳ ꓔ ꓡꓳ꓿ ꓐꓯ ꓠꓲꓹ ꓫꓵˍ ꓟ ꓠꓬ ꓣꓳ ꓟꓲ ꓠꓯ ꓡ ꓞꓳ ꓐꓱ ꓶ ꓟꓲ ꓠꓯ ꓗꓴꓷꓼ ꓕꓯ ꓟ ꓔꓯ ꓚꓰꓼ ꓔ ꓥꓳ ꓐꓯ ꓟ ꓣꓳ ꓢꓷꓸ ꓪ ꓓꓻˍ ꓡꓳ꓿ ꓖꓳ ꓟ ꓡꓰ ꓐꓰ ꓣꓳ ꓐꓱ ꓶ ꓙꓽ ꓖꓶ ꓦ ꓟ ꓟꓲ ꓠꓯ ꓗꓪ ꓚꓰꓼ ꓔ ꓟ ꓢꓯꓸ ꓫꓵꓽ ꓢꓯꓸ ꓙꓰ ꓥ ꓔ ꓑꓳꓸ꓾ ꓢꓲꓹ ꓜꓲ ꓡꓳ ꓜꓲ ꓥ ꓔ ꓑꓳꓸ꓾ ꓬꓲꓻ ꓙꓬ ꓥ ꓔ ꓑꓳꓸ ꓔꓯ ꓣꓳ ꓬꓰ ꓟꓴ ꓠꓹ ꓟ ꓐꓯ ꓔ ꓟ ꓥ ꓡꓳ꓿ ꓝꓮꓲ ꓠꓬꓲꓽ ꓕꓱ 15 ꓝꓲꓸ ꓗꓪ ꓡꓰ ꓔꓯ ꓐꓯ ꓔ ꓥ ꓐꓯ ꓠꓬ ꓐꓱ ꓔꓯ ꓡꓳꓸ ꓙ ꓠꓹ ꓟ ꓪꓴ-ꓢ ꓡꓰ ꓡ ꓞꓳ ꓖꓳ ꓟ ꓔꓯ ꓬꓲ ꓓꓰ ꓐꓱ ꓗꓪ ꓔꓬ ꓝꓲˍ ꓡꓳ꓿ ꓟꓲ ꓠꓯ ꓕꓱ ꓟ ꓔꓯ ꓡꓳꓸ ꓠꓹ ꓟ ꓐꓱ ꓶ ꓐꓯˍ ꓟ ꓔꓯ ꓢꓲ ꓫꓬ ꓕꓳ ꓶ ꓗꓪ ꓠꓬꓲꓸ ꓠꓬꓲ ꓣꓳ ꓟꓲ ꓠꓯ ꓡ ꓞꓳ ꓐꓴ ꓠꓬ ꓚꓰꓼ ꓔ ꓟ ꓥ ꓔ ꓑꓳꓸ ꓔꓯ ꓣꓳ ꓟꓽ ꓡꓳꓸ ꓔ꓿ ꓢꓴ ꓡꓰ ꓛꓬꓹ ꓦ ꓟ ꓢꓴ ꓡꓰ ꓡꓳ ꓦ ꓟ ꓖꓴ ꓙꓴ ꓔꓯ ꓣꓳ ꓚꓲ ꓛꓬ ꓟꓳꓻ ꓕꓯ ꓚꓲ ꓛꓬ ꓠꓲꓹ ꓫꓵˍ ꓪ ꓡꓰ ꓣꓱꓽ ꓗꓷ ꓟ ꓡꓰ ꓐꓰ ꓗꓷ ꓡꓰˍ ꓥꓳ꓿ ꓣꓳ ꓠꓬ ꓪꓴ-ꓢ ꓔꓯ ꓦ ꓡꓱ ꓔꓬ ꓥꓳ꓿ ꓖꓳ ꓡꓱ ꓥ ꓟꓲ ꓪꓴ-ꓢ ꓚꓰꓼ ꓔ ꓟ ꓪꓴ-ꓢ ꓡꓰ ꓐꓯ ꓔ ꓟ ꓐꓯ ꓘꓶꓽ ꓔꓯ ꓣꓳ ꓟꓽ ꓛꓳ꓿ ꓣꓳ ꓚꓲ ꓛꓬ ꓠꓯꓸ ꓦꓯꓸ ꓙꓵꓽˍ ꓟ ꓪꓴꓸ ꓠꓬꓲ ꓟꓲ ꓠꓯ ꓗꓴꓷꓼ ꓕꓱ ꓟ ꓠꓬ ꓟꓬꓽ ꓠꓬꓲ ꓟꓬꓽ ꓠꓬꓲ ꓐꓬ ꓡꓰꓳ꓿ ꓖꓳ ꓟ ꓡꓰ ꓐꓰ ꓟꓴ ꓘꓳꓼ ꓦꓬꓼ ꓠꓬꓲ ꓥ ꓟꓲ ꓬꓲ ꓐꓶꓹ ꓦꓶ ꓡꓳ꓿ ꓖꓳ ꓕꓯ ꓣꓳ ꓟꓲ ꓠꓯ ꓡ ꓞꓳ ꓞꓳ ꓙꓳ ꓢꓯꓸ ꓔꓬ ꓠꓹ ꓟ ꓐꓱ ꓶ ꓪ ꓜꓲ ꓪ ꓜꓲ ꓫꓸ ꓡ ꓟ ꓥ ꓡꓳ꓿ ꓪꓴ-ꓢ ꓠꓬ ꓣꓳ ꓔꓯ ꓟꓲ ꓠꓯ ꓗꓴꓷꓼ ꓕꓱ ꓟ ꓔꓯ ꓙꓵꓽ ꓠꓹ ꓟ ꓐꓱ ꓶ ꓐꓰ ꓐꓱ ꓕꓱ ꓟ ꓔꓯ ꓡꓳꓸ ꓠꓹ ꓟ ꓐꓱ ꓶ ꓐꓯ ꓔ ꓟ ꓥ ꓡꓳ꓿ ꓣꓳ ꓠꓬ ꓟꓲ ꓠꓯ ꓕꓱ ꓟ ꓔꓯ ꓐꓬ ꓡꓰ ꓝꓲ ꓠꓹ ꓟ ꓐꓱ ꓶ ꓙꓵꓽ ꓪ ꓟꓽ ꓖꓶ ꓦ꓿ ꓟꓬꓽ ꓠꓬꓲ ꓠꓲꓹ ꓢ ꓗꓹ ꓛꓲ ꓠꓹ ꓟ ꓐꓱ ꓶ ꓪꓴ-ꓢ ꓠꓲꓹ ꓠꓵˍ ꓟ ꓥ ꓡꓳ꓿ ꓢꓲ ꓫꓬ ꓔꓳ ꓗꓪ ꓖꓳ ꓡꓱ ꓐꓯ ꓔ ꓥꓳ꓿ ꓖꓳ ꓟ ꓪꓴꓸ ꓠꓬꓲ ꓠꓬꓲꓸ ꓠꓬꓲ ꓣꓳ ꓟꓲ ꓠꓯ ꓗꓪ ꓙꓳˍ ꓟ ꓢꓲꓹ ꓜꓲ ꓡꓳ ꓜꓲ ꓠꓬꓹ ꓫꓵꓽ ꓠꓬꓹ ꓙꓵꓽ ꓬꓲꓻ ꓙꓬ ꓗꓪ ꓟ ꓥꓪꓸ ꓝꓮꓲ ꓬꓲꓻ ꓙꓬ ꓥ ꓔ ꓑꓳꓸ ꓠꓬ ꓣꓳ ꓐꓴ ꓮꓽ ꓘꓶꓸ ꓬꓰ ꓟꓴ ꓢꓷ ꓡꓳꓸ ꓠ ꓔꓳꓸ ꓫꓵꓽ ꓖꓴ ꓙꓴꓽ ꓠꓲꓹ ꓫꓵ ꓕꓯ ꓟ ꓥ ꓡꓳ꓿ ꓬꓲ ꓡꓲꓽ ꓖꓶ ꓔ ꓟ ꓖꓴ ꓙꓴꓽ ꓥ ꓟ ꓪꓴꓸ ꓠꓬꓲ ꓣꓳ ꓮꓽ ꓘꓶꓸ ꓬꓰ ꓟꓴ ꓠ ꓔ ꓡꓳ꓿ ꓣꓳ ꓐꓴ ꓢꓲꓹ ꓜꓲ ꓡꓳ ꓜꓲ ꓮꓽ ꓟꓬꓽ ꓮꓽ ꓘꓶꓸ ꓔꓶ ꓠ ꓣꓳ ꓜꓽ ꓠꓹ ꓟ ꓐꓱ ꓶ ꓜꓽ ꓪꓳꓻ ꓡꓳꓸ ꓪꓴ ꓐꓱ ꓶ ꓢꓲꓹ ꓞꓶꓽ ꓡꓳ ꓢꓶꓽ ꓳ ꓛꓬꓽ ꓳ ꓟꓲꓸ ꓕꓱ ꓡꓱ ꓔꓶ ꓔꓯ ꓥꓳ꓿ ꓗꓳ ꓗꓳ ꓓꓲ ꓓꓲ ꓬꓲꓻ ꓢꓷꓸ ꓔꓶ ꓐꓷˍ ꓠꓬ ꓙꓽ ꓖꓶ ꓐꓷˍ ꓠꓬ ꓣꓳ ꓔꓶˍ ꓟ ꓢꓲꓹ ꓜꓲ ꓡꓳ ꓜꓲ ꓢꓷꓸ ꓢꓶꓽ ꓡꓳ ꓢꓶꓽ ꓠꓬ ꓮꓽ ꓘꓶꓸ ꓡꓳꓸ ꓐꓲ ꓠ ꓗꓪ ꓛꓲ ꓪꓴꓽ ꓡ ꓟ ꓙꓳˍ ꓡꓳ꓿ ꓣꓳ ꓡ ꓞꓳ ꓢꓯꓼ ꓑ ꓙꓽˍ ꓟ ꓗꓪ ꓑ ꓕꓲ ꓔꓶ ꓦ ꓟ ꓢꓲꓹ ꓜꓲ ꓡꓳ ꓜꓲ ꓠꓬ ꓟꓬꓽ ꓠꓬꓲ ꓬꓲ ꓢꓶꓽ ꓓꓱꓼ ꓢꓷ ꓟꓬꓽ ꓠꓬꓲ ꓤ ꓙꓲˍ ꓟ ꓔꓯ ꓢꓷꓸ ꓠꓲꓹ ꓙꓳ ꓒ ꓐꓴ ꓡꓰ ꓚꓲ ꓚ ꓔꓳꓸ ꓫꓵꓽ ꓙꓳˍ ꓐꓷ꓿ ꓣꓳ ꓐꓴ ꓥ ꓟꓲ ꓕꓲ ꓟ ꓔꓯ ꓟꓳꓻ ꓠꓬꓲ ꓐꓷˍ ꓥꓳ꓿ ꓢꓷꓸˍ ꓟꓲ ꓢꓷꓸ ꓐꓷˍ ꓥꓳ꓿ ꓠꓬꓲꓸ ꓠꓬꓲ ꓣꓳ ꓟꓵꓽ ꓣꓳ ꓡꓳ ꓗꓪ ꓢꓲ ꓜꓲ ꓡꓳ ꓜꓲ ꓮꓽ ꓘꓶꓸ ꓢꓶꓽ ꓡꓳ ꓢꓶꓽ ꓮꓽ ꓟꓬ ꓔꓶˍ ꓥꓳ꓿ ꓣꓳ ꓦꓲ ꓘꓴꓽ ꓑ ꓕꓲ ꓗꓪ ꓜ ꓚꓸ ꓦꓲ ꓒ ꓕꓲ ꓗꓪ ꓣꓳˍ ꓟ ꓢꓲ ꓜꓲ ꓡꓳ ꓜꓲ ꓢꓷꓸ ꓢꓶꓽ ꓡꓳ ꓢꓶꓽ ꓠꓬ ꓟꓬꓽ ꓠꓬꓲ ꓟ ꓢꓶꓽ ꓓꓱꓼ ꓟꓬꓽ ꓠꓬꓲ ꓮꓽ ꓘꓶꓸ ꓐꓲ ꓠ ꓕꓲ ꓡꓰ ꓓꓱꓼ ꓫꓵꓽ ꓣꓳ ꓐꓳ ꓢꓷꓸ ꓔ ꓐꓷˍ ꓥꓳ꓿ ꓐꓯ ꓠꓲꓹ ꓫꓵˍ ꓟ ꓠꓬ ꓢꓲ ꓜꓲ ꓡꓳ ꓜꓲ ꓐꓴ ꓡꓰ ꓣꓳ ꓡ ꓞꓳ ꓐꓴ ꓒ ꓕꓲ ꓗꓪ ꓣꓳˍ ꓟ ꓢꓲ ꓜꓲ ꓠꓬ ꓮꓽ ꓘꓶꓸ ꓠꓲꓹ ꓢ ꓗꓸ ꓛꓲ ꓠꓽ ꓬꓲ ꓢꓶꓽ ꓓꓱꓼ ꓡꓲ ꓛꓲ ꓗꓪ ꓔꓶ ꓦ ꓟ ꓓꓯꓽ ꓢꓲ ꓣꓳ ꓒ ꓕꓲ ꓗꓪ ꓔꓶ ꓦ ꓟ ꓠꓬ ꓟꓬꓽ ꓠꓬꓲ ꓬꓲ ꓢꓶꓽ ꓓꓱꓼˍ ꓟ ꓡꓳꓸ ꓟꓳˍ ꓥꓳ꓿ ꓖꓳ ꓟ ꓔꓯ ꓡꓳꓸ ꓠꓬꓲ ꓠꓬ ꓢꓲ ꓜꓲ ꓡꓳ ꓜꓲ ꓐꓴ ꓥ ꓟꓲ ꓣꓳ ꓟꓲ ꓠꓯ ꓡ ꓞꓳ ꓐꓴ ꓬꓰ ꓟꓴ ꓖꓴˍ ꓟ ꓣꓳ ꓐꓴ ꓡꓰ ꓫꓱꓸ ꓤˍ ꓟ ꓘꓶꓸ ꓗꓳ ꓗꓳ ꓓꓰ ꓓꓰ ꓬꓰ ꓖꓴˍ ꓟ ꓔꓯ ꓬꓲ ꓮꓽ ꓟꓬꓽ ꓘꓶꓸ ꓠꓲꓹ ꓛꓵꓽˍ ꓡꓳ ꓠꓲꓹ ꓡꓱꓽˍ ꓡꓳ꓿ ꓠꓬꓲꓸ ꓠꓬꓲ ꓣꓳ ꓐꓴ ꓢꓲ ꓜꓲ ꓡꓳ ꓜꓲ ꓔꓯ ꓗꓳ ꓗꓳ ꓓꓰ ꓓꓰ ꓔꓶ ꓖꓶ ꓐꓷˍ ꓠꓬ ꓚꓰꓼ ꓔ ꓟ ꓪꓴ-ꓢ ꓐꓯ ꓘꓶꓽ ꓔꓯ ꓣꓳ ꓛꓳˍ ꓟ ꓡ ꓞꓳ ꓕꓲ ꓡꓱꓸˍ ꓗꓷ ꓡꓰˍ ꓥꓳ꓿ ꓣꓳ ꓐꓴ ꓔꓶˍ ꓟ ꓪꓴꓸ ꓠꓬꓲ ꓟꓲ ꓠꓯ ꓠꓬ ꓪ ꓜꓲ ꓢꓲ ꓡꓲ ꓗꓸ ꓛꓲ ꓢꓲ ꓠꓲꓹ ꓛꓵ ꓛꓵˍ ꓐꓰ ꓞꓳ ꓙꓳ ꓢꓯꓸ ꓔꓬ ꓗꓸ ꓛꓲˍ ꓟ ꓗꓴꓷꓼ ꓞꓳ ꓙꓳ ꓢꓯꓸ ꓔꓬ ꓗꓸ ꓛꓲˍ ꓟ ꓟꓵꓽ ꓒꓬꓱꓼ ꓡ ꓟ ꓥ ꓡꓳ꓿ ꓖꓳ ꓟ ꓪꓴꓸ ꓠꓬꓲ ꓠꓬꓲꓸ ꓠꓬꓲ ꓘꓴ ꓜꓲ ꓞꓳ ꓘꓴꓽ ꓠꓯꓸꓼ ꓗꓪ ꓟꓸ ꓔ ꓟ ꓟꓲ ꓕꓲ ꓟ ꓥ ꓡꓳ꓿ ꓣꓳ ꓐꓴ ꓠꓬ ꓚꓰꓼ ꓔ ꓟ ꓖꓴꓽ ꓙꓴꓽ ꓔꓯ ꓐꓬ ꓡꓰ ꓝꓲ ꓢꓴ ꓕꓽ ꓒꓬꓱꓼ ꓡꓰ ꓝꓲ꓾ ꓟꓬꓽ ꓠꓬꓲ ꓐꓶꓹ ꓡ ꓝꓲ ꓢꓴ꓾ ꓟꓬꓽ ꓠꓬꓲ ꓡꓳꓸ ꓙ ꓑꓳꓼ ꓙ ꓢꓴ ꓒꓬꓱꓼ ꓡ ꓠꓹ ꓟ ꓐꓱ ꓶ ꓘꓴ ꓜꓲ ꓞꓳ ꓡꓰ ꓟꓸ ꓖꓶ ꓔ ꓟ ꓥ ꓡꓳ꓿ ꓬꓲꓼ ꓤ ꓠꓬꓲ ꓤ ꓐꓴ ꓥ ꓟꓲ ꓣꓳ ꓚꓲ ꓛꓬ ꓒ ꓕꓲ ꓗꓪ ꓙꓳˍ ꓟ ꓣꓳ ꓚꓲ ꓛꓬ ꓟꓵꓽ ꓗꓪ ꓙꓳˍ ꓟ ꓢꓲ ꓜꓲ ꓡꓳ ꓜꓲ ꓔꓯ ꓬꓰ ꓟꓴ ꓢꓷꓸ ꓣꓱꓽ ꓬꓰ ꓟꓴ ꓢꓷꓸ ꓝꓲ ꓝꓮꓲ ꓔꓶ ꓙꓲꓽ ꓙꓳˍ ꓟ ꓗꓪ ꓔꓶ ꓙꓲ ꓖꓴ ꓙꓳˍ ꓟ ꓥ ꓔ ꓑꓳꓸ ꓔꓯ ꓣꓳ ꓡꓰ ꓙꓽ ꓖꓶ ꓖꓶ ꓢꓲ ꓪꓴ-ꓢ ꓚꓰꓼ ꓔ ꓟ ꓔꓯ ꓜꓶꓻ ꓫꓵ ꓟꓬ ꓫꓵ ꓝꓲ ꓢꓴ ꓡ ꓞꓳ ꓪꓴ-ꓢ ꓠꓲꓹ ꓠꓵˍ ꓟ ꓡ ꓞꓳ ꓒꓬꓱꓼ ꓡꓰ ꓝꓲ꓿ ꓢꓲ ꓡꓲ ꓗꓸ ꓛꓲˍ ꓟ ꓟꓵꓽ ꓗꓪ ꓞꓳ ꓙꓳ ꓢꓯꓸ ꓔꓬ ꓪ ꓡꓰ ꓝꓲ꓿ ꓮꓽ ꓙꓵ ꓢꓴ ꓧꓪꓸ ꓧꓪ ꓔꓬ꓿ ꓮ ꓟꓶ ꓠꓬ ꓡꓳꓸ ꓬꓰ ꓕꓲ ꓚꓴ ꓥ ꓟ ꓫꓲ ꓟꓶ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓵ ꓞꓲ ꓡꓺꓳ꓿ ꓬꓲ ꓢꓴ ꓢꓯꓼ ꓔꓯ ꓠꓽ ꓠꓹ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓐꓴ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓠꓽ ꓠꓹ ꓢꓯꓼ ꓖꓶ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓐꓴ ꓢ ꓡꓲ ꓶ ꓥꓳ ꓙꓳ ꓗꓷ ꓝꓲ꓿ ꓮꓽ ꓙꓵ ꓢꓴ ꓧꓪ ꓧꓪ ꓔꓬ꓿ꓟꓲ ꓠꓯ ꓗꓪ ꓙꓳˍ ꓟ ꓢꓲ ꓡꓲ ꓠꓬ ꓕꓲ ꓠꓬ ꓙꓳˍ ꓠꓬ ꓧꓳꓹ ꓬꓰˍ ꓟ ꓢꓲ ꓡꓲ ꓥꓳ꓿ ꓮ ꓟꓬ ꓗꓪ ꓚꓵ ꓐꓬ ꓟꓲ ꓢꓲ ꓡꓲ ꓠꓽ ꓕꓶꓻ ꓞꓹ ꓟ ꓟꓽ ꓙꓳ꓿ ꓟꓲ ꓠꓯ ꓗꓪ ꓙꓳˍ ꓟ ꓕꓲ ꓫꓵꓽ ꓠꓬ ꓕꓲ ꓕꓲ ꓠꓬꓲ ꓙꓪ ꓠꓬꓲ ꓣꓱꓽ ꓖꓴ ꓡꓬ ꓥꓳ ꓕꓲ ꓞꓹ ꓟ ꓟꓽ ꓙꓳ꓿ ꓥꓪ ꓠꓲꓹ ꓟ ꓗꓴ ꓗꓪ ꓟꓽ ꓠꓴ ꓠꓲꓹ ꓠꓽ ꓣꓱꓽ ꓖꓴ ꓟꓽ ꓓ꓿ ꓮ ꓕꓯ ꓟꓲ ꓕꓲ ꓞꓹ ꓡꓳ ꓥꓪ ꓟꓳꓻ ꓡꓰ ꓢꓴ ꓒꓴ ꓒꓴ ꓡꓬ ꓟꓲ ꓠꓴ ꓐꓱ ꓬꓲ ꓒꓴ ꓙꓳ ꓟ ꓞꓳ ꓤ ꓥꓳ꓿ ꓮ ꓕꓯ ꓟꓲ ꓟꓽ ꓐꓬ ꓡꓰ ꓕꓲ ꓞꓲ ꓠꓴ ꓐꓱ ꓕꓲ ꓞꓹ ꓟ ꓠꓴ ꓠꓲꓹ ꓥꓳ꓿ ꓮ ꓕꓯ ꓟꓲ ꓠꓴ ꓐꓱ ꓟꓽ ꓐꓬ ꓡꓰ꓿ ꓟꓲ ꓠꓯ ꓗꓪ ꓙꓳ ꓟ ꓢꓲ ꓪꓰ ꓠꓬ ꓕꓲ ꓠꓬꓲ ꓙꓳ ꓠꓬꓲ ꓧꓳꓽ ꓬꓰ ꓟ ꓢꓲ ꓪꓰ ꓥꓳ꓿ ꓮ ꓟꓬ ꓗꓪ ꓚꓵ ꓐꓬ ꓟꓲ ꓢꓲ ꓪꓰ ꓠꓽ ꓕꓶꓻ ꓞꓹ ꓟ ꓟꓽ ꓙꓳ꓿ ꓟꓲ ꓠꓯ ꓗꓪ ꓙꓳ ꓟ ꓑꓵꓽ ꓫꓵ ꓠꓬ ꓕꓲ ꓠꓬꓲ ꓙꓳ ꓠꓬꓲ ꓣꓱꓽ ꓖꓴ ꓡꓬ ꓥꓳ ꓕꓲ ꓞꓹ ꓟ ꓟꓽ ꓙꓳ꓿ ꓥꓪ ꓠꓲꓹ ꓟ ꓗꓴ ꓗꓪ ꓟꓽ ꓠꓴ ꓠꓲꓹ ꓠꓽ ꓣꓱꓽ ꓖꓴ ꓟꓽ ꓓ꓿ ꓮ ꓕꓯ ꓟꓲ ꓕꓲ ꓞꓹ ꓡꓳ ꓥꓪ ꓟꓳꓻ ꓡꓰ ꓢꓴ ꓒꓴ ꓒꓴ ꓡꓬ ꓟꓲ ꓠꓴ ꓐꓱ ꓬꓲ ꓒꓴ ꓙꓳ ꓟ ꓞꓳ ꓤ ꓥꓳ꓿ ꓮ ꓕꓯ ꓟꓲ ꓟꓽ ꓐꓬ ꓡꓰ ꓕꓲ ꓞꓲ ꓠꓴ ꓐꓱ ꓕꓲ ꓞꓹ ꓟ ꓠꓴ ꓠꓲꓹ ꓥꓳ꓿ ꓮ ꓕꓯ ꓟꓲ ꓠꓴ ꓐꓱ ꓟꓽ ꓐꓬ ꓡꓰ꓿ ꓮ ꓕꓯ ꓟꓲ ꓕꓲ ꓞꓹ ꓡꓳ ꓥꓪ ꓟꓳꓻ ꓡꓰ ꓢꓴ ꓒꓴ ꓒꓴ ꓡꓬ ꓟꓲ ꓠꓴ ꓐꓱ ꓬꓲ ꓒꓴ ꓙꓳ ꓟ ꓞꓳ ꓤ ꓥꓳ꓿